ꓠꓬꓲ ꓠꓬꓲ ꓟ ꓐꓱ ꓶ ꓢꓲꓽ ꓫꓬ ꓕꓳ ꓶ ꓔꓯ ꓠ ꓠꓹ ꓟ ꓝꓲ꓿ ꓟ-ꓕꓲ ꓕꓳ ꓶ 17 ꓕꓱ 1 ꓝꓲ ꓗꓪ ꓐꓰ 9 ꓝꓲ ꓗꓪ ꓛꓲ꓿ ꓬꓰ-ꓢꓴ ꓬꓲ ꓒꓬꓱꓽ ꓑꓶꓸ ꓡꓰˍ ꓟ꓿ ꓞꓳ ꓠꓬꓲ ꓗꓳꓸ ꓗꓷ ꓠꓬ ꓬꓰ-ꓢꓴ ꓠꓽ ꓒꓲ-ꓕꓱˍ ꓐꓰ ꓬ-ꓗꓴ ꓐꓰ ꓬ-ꓗꓴ ꓬꓲꓻ ꓠꓬꓲ ꓤ ꓬꓳ-ꓦ ꓔꓯ ꓧꓳꓽ ꓔ ꓢꓲ ꓟꓴˍ ꓟ ꓪꓽ ꓚꓲ ꓕꓲ ꓝꓲ ꓗꓪ ꓔꓯ ꓙꓰˍ ꓡꓳ꓿ ꓖꓳ ꓗꓪ ꓬꓰ-ꓢꓴ ꓠꓬ ꓬꓲ ꓪꓽ ꓟꓳꓻ ꓟꓳ ꓬꓲ ꓒꓬꓱꓽ ꓑꓶꓸ ꓡꓰ ꓢꓲ ꓬꓲ ꓒꓬꓱꓽ ꓟꓬ ꓠꓬ ꓟꓲꓽ ꓟꓲˍ ꓡꓰ ꓐꓰ ꓣꓳ ꓡ ꓡꓳ꓿ ꓬꓲ ꓐꓱ ꓞꓶꓽˍ ꓟꓲ ꓠꓬꓲ ꓟꓳꓻ ꓓꓴˍ ꓡꓰ ꓐꓰ ꓒꓴ ꓕ ꓕ ꓗꓷ ꓡꓰꓳ꓿ ꓖꓳ ꓕꓯ ꓟꓳ-ꓢꓲ ꓐꓰ ꓬꓲ-ꓡꓲ-ꓬ ꓡ ꓢꓲ ꓬꓰ-ꓢꓴ ꓐꓰ ꓫꓸ ꓕꓱ ꓡꓯ ꓘꓪ ꓡꓳ꓿ ꓒꓲ-ꓕꓱ ꓡꓰ ꓬꓰ-ꓢꓴ ꓔꓯ ꓢꓲ ꓒꓽꓳ ꓕꓱ ꓗꓪ ꓔꓬ ꓠꓬ ꓣꓳ ꓐꓱ ꓶ ꓙꓲˍ ꓡꓳ꓿ ꓠꓴ ꓠꓲꓹ ꓫꓵˍ ꓠꓬ ꓥꓪ ꓕꓱ ꓗꓪ ꓦꓲ ꓐꓱ ꓢ ꓟ ꓫꓬꓹ ꓥꓳ꓿ ꓠꓴ ꓐꓱ ꓶ ꓕꓲ ꓟ꓾ ꓟꓳ-ꓢꓲ ꓐꓱ ꓶ ꓕꓲ ꓟ꓾ ꓬꓲ-ꓡꓲ-ꓬ ꓐꓱ ꓶ ꓕꓲ ꓟ ꓫꓬꓹ ꓥꓳ ꓐꓯ ꓡꓳ꓿ ꓒꓲ-ꓕꓱ ꓖꓳ ꓡꓱ ꓐꓯ ꓔꓬ ꓢꓰꓽ ꓕꓯ ꓐꓱ ꓡꓱ ꓟ ꓟꓴ ꓗꓴꓸ ꓕꓲ ꓘꓴꓸ ꓡꓰ ꓬꓲ ꓪꓽ ꓔꓯ ꓛꓸ ꓡꓰ ꓢꓲ ꓟꓴ ꓗꓴꓸ ꓠꓯꓸꓼ ꓗꓪ ꓐꓰ ꓢꓯꓼ ꓕꓲ ꓟ ꓓꓳ ꓡ ꓢꓲ ꓠꓬꓲ ꓕꓱ ꓟ ꓠꓬ ꓥꓪ ꓠꓲꓹ ꓠꓵˍ ꓟ ꓐꓰ ꓥꓪ ꓠꓲꓹ ꓒꓴˍ ꓟ ꓮ ꓐꓲ ꓥ ꓡꓳ꓿ ꓠꓴ ꓪꓽ ꓬꓲ ꓔꓯ ꓠ ꓠꓹ ꓐꓯ ꓡꓳ꓿ ꓢꓯꓼ ꓕꓱ ꓟ ꓔꓯ ꓛꓳꓽ ꓒꓯꓹ ꓐꓴ ꓑ ꓙꓽ ꓗꓷ ꓠꓬ ꓙꓳꓺ ꓠꓬꓲ ꓛꓱꓽ ꓠꓬꓲ ꓟꓲꓽ ꓛꓬ ꓗꓪ ꓟꓳꓼ ꓡꓰˍ ꓡꓳ꓿ ꓖꓳ ꓕꓯ ꓬꓰ-ꓢꓴ ꓡ ꓢꓲ ꓬꓲ ꓪꓽ ꓔꓯ ꓫꓱꓹ ꓢꓲ ꓠꓬꓲ ꓔꓴ ꓡꓯ ꓕꓽ ꓙꓳ ꓐꓯ ꓖꓶˍ ꓡꓳ꓿ ꓖꓳ ꓕꓯ ꓬꓲ ꓪꓽ ꓡꓳꓸ ꓠꓬꓲˍ ꓠꓬ ꓬꓰ-ꓢꓴ ꓬꓲ ꓕꓲ ꓣꓳˍ ꓡꓰ ꓟꓽ ꓥ ꓠꓬ ꓠꓱꓸ ꓐꓯꓼ ꓮꓽ ꓟ ꓔꓯˍ ꓟꓲ ꓟꓽ ꓟꓳꓻ꓿ ꓪꓽ ꓚꓲ ꓗꓪ ꓐꓰ ꓬꓲ ꓪꓽ ꓬꓯꓼ ꓡ ꓔꓬ ꓕꓯ ꓬꓰ-ꓢꓴ ꓡꓰ ꓬꓲ ꓪꓽ ꓔꓯ ꓡ ꓞꓳ ꓮ ꓐꓲ ꓫꓵꓻ ꓢꓲ ꓟꓽ ꓢꓯꓸ ꓬꓲꓼ ꓡ ꓕꓽ ꓑꓳꓸ ꓠꓴ ꓪꓽ ꓡꓳꓸ ꓟꓳꓻ ꓗꓷ ꓟ ꓮꓽ ꓟ ꓔꓯˍ ꓟꓲ ꓕꓽ ꓐꓯ ꓗꓷ ꓐꓰ ꓛꓳꓽ ꓪ ꓖꓶˍ ꓡꓳ꓿ ꓮ ꓟꓶ ꓗꓹ ꓟ ꓠꓬ ꓪꓴ-ꓢ ꓬꓲ ꓖꓶ ꓓꓴ ꓫꓱꓹ ꓓꓴ ꓗꓪ ꓐꓰ ꓥ ꓡꓳ꓿